May 1, May 22, ᑖᓐᓇ ᐃᖃᓗᒐᓱᒡᕕᐅᒐᓕᕐᒥᖕᒪᑦ ᐊᕐᕌᒍᑦ ᑕᒫᑉᐸᓗ ᐊᒃᑐᐊᖅᓯᓇᓱᒃᑐᓂᑦ. ᒫᓐᓇᓕ ᑕᕝᕙᓂ ᐃᓄᒃᓱᒐᓕᐅᓂᕋᖅᑕᐅᔪᒥ ᑕᓯᐅᔭᕐᒦᓪᓗᑕ ᐃᓄᐃᑦ ᐊᑦᑎᕋᓚᒃᓯᒪᕈᓘᔭᕐᓂᖏᓐᓄᑦ, ᑖᓐᓇ ᑕᓯᐅᔭᖅ ᐊᖏᓗᐊᕐᓂᐊᓗᐊᓄᑦ ᐊᔾᔨᓕᐅᖅᑕᐃᓐᓇᕆᔪᓐᓇᖏᓐᓇᑦᑎᒃᑯᒃ. ᒫᓐᓇ ᑖᒃᑯᐊ ᑕᕝᕙᓂ ᐃᓄᒃᓱᒐᓕᖕᒦᑦᑐᑦ ᐊᐱᖅᓱᐊᕐᔪᒍᓐᓇᖅᖢᑎᒃᑯᒡᓗ ᐊᒻᒪᓗ ᐊᒃᑐᐊᖅᓯᔪᒥᒃ, ᐃᓛ ᐊᒃᑐᐊᖅᓯᓛᖑᖅᑰᔪᖅ ᒫᓐᓇᐅᓂᖓᓂ ᓵᓚᐅᓂᐊᖅᑐᒃᓴᐅᒋᓪᓗᓂ. ᑕᐃᒪᓐᓇᐅᔪᖅ ᖃᐅᔨᒪᙱᓪᓗᑕ ᒫᓐᓇ ᑭᓯᐊᓂ ᓇᒡᒐᔾᔭᐅᓕᖅᐸᒡᒎᖅ ᑕᐃᒪ ᓴᓂᕋᔭᖕᒧᑦ ᑖᒃᑯᐊ ᐃᖃᓗᒃᑕᑎᒃ ᐅᕿᙱᓐᓂᖅᓯᐅᖅᑕᐅᑎᑦᑕᖅᑐᓂᐊᖅᖢᓂᔾᔪᒃ ᑕᐃᒪᓐᓇᐃᑦᑑᔪᑦ. Your whole body ᐊᑐᖅᖢᒍ ᖃᑦᑕᕋᕕᐅᒃ? No. ᑐᓄᕐᓗᓕᓪᓚᐱᒐᓱᐊᓗᒃᐳᑎᑦ. Yeah. ᑕᐃᒪ, ᐃᓄᙵᖅᐹᖅ. ᓴᐅᓄᙵᕋᓱᕆᐊᕐᓂᐊᖅᑐᐊᓗᒃ. ᓴᐅᓄᙵᓘᓕᖅᑐᖅ. ᐃᓚᒻᒥᐅᒑᑖ. ᒫᓐᓇ ᑕᕝᕙ ᖃᖓ ᐊᐅᓚᓴᓕᓚᐅᖅᐱᑦ? ᐊᒻᒪᓗ ᖁᐊᒥ ᐊᐅᓚᓯᒋᐊᕋᒪ ᑕᐃᒪᙵᑦ ᐃᖃᓗᓚᐅᙱᐊᖅᑐᖅ. ᒫᓐᓇ ᑕᕝᕙᓂᓕ ᑖᒃᑯᓇᓂ ᐅᕙᓂ ᓄᓇᖃᖅᑐᓂ ᐊᒃᑐᐊᖅᓯᔪᑐᐊᑦᑎᐊᖑᖅᑰᔨᓯᒪᕖᑦ? ᐄ, ᐄ, ᑖᓐᓇ ᐊᖏᓛᖑᖅᑰᔨᖅ ᐃᖃᓗᒃᑕᖅ. ᐄ. ᐅᕿᙱᑦᑐᐊᓘᖃᑦᑕᖅᐸ ᐃᓛᓐᓂᒃᑯᑦ ᐊᒧᓇᓱᒃᖢᒍ? ᐄ, ᐅᕿᙱᑦᑐᐊᓘᖃᑦᑕᕐᒪᑦ. ᐊᒧᓇᓱᒃᖢᒋᑦ ᕿᓚᒥᕈᓗᒃ ᐊᒧᖃᑦᑕᖅᑕᒃᑲ. ᐄ. ᐊᒃᑑᒃᑲᓐᓂᖅᑐᒥᒃ ᐃᖃᓗᓚᐅᖅᓯᒪᕕᑦ ᑖᔅᓱᒪᙵᑦ? ᐄ, ᐊᖕᒪᓗᒃᑐᒥᒃ ᐃᖃᓗᓚᐅᖅᓯᒪᔪᖓ ᐊᖏᓂᖅᓴᒃᑲᓐᓂᖅ. ᐊᓱᐊᓗᒃ. ᐄ. ᐊᓕᐊᓇᐃᒋᕕᐅᒃ ᐊᐅᓚᓴᖅᖢᓂ? ᐃᒻᒪᕆᐊᓗᒃ. ᐄ. ᑲᔾᔮᕐᓇᖅᑐᖅ ᑭᓯᐊᓂ. ᓯᓚᖅᑭᑦᑎᐊᖅᖢᓂᓗ ᑕᐃᒪᓐᓇᐅᓂᖓ. ᖃᓄᐃᓕᐅᖅᑎᑦᑎᕕᓯ ᑕᕝᕙᓂ ᓴᓂᕋᔪᖕᒥ? ᑕᐃᔅᓱᒪᓂ ᐱᓇᓱᐊᕈᓯᐅᑉ ᓄᙵ ᑕᑭᔫᓚᐅᕐᒪᑦ ᓯᕙᑖᕐᕕᒻᒥ ᓈᑦᓰᖑᔭᒧᑦ ᓇᒡᒐᔾᔭᐅᒧᓪᓗ 19, 20, 21, 22. ᑖᒃᑯᐊ ᐃᖃᓗᒐᓱᒃᑎᑦᑎᓚᐅᖅᑐᒍᑦ ᐊᒃᑐᐊᖅᓯᓇᓱᒃᑐᓂᒃ ᐃᖢᕋᕐᓂᒃ. ᑖᓐᓇᓕ ᑭᒃᑯᓐᓂᒃ ᐊᐅᓚᑕᐅᓪᓗᓂ ᑕᐃᒪᓐᓇᐃᓕᐅᖅᓴᖅᑐᖅ. ᐊᐅᓚᑕᐅᖅ ᑎᒥᖃᓪᓚᑦᑖᖅᑐᖅ ᑭᓯᐊᓂ ᑲᑎᒪᔨᖃᖅᑐᒍᑦ, ᑲᑎᒪᔭᓛᖃᖅᑐᒍᑦ ᑕᕝᕙᓂ ᐃᓄᖕᓂᒃ ᑎᓴᒪᓂᒃ. ᐊᓯᐊᒍᑦ ᑐᙵᕕᖃᙱᑦᑎᐊᖅᑐᖅ. ᑖᒃᑯᐊ ᑲᑎᒫᕐᔪᖃᑦᑕᓚᐅᖅᑐᒍᑦ ᑕᒪᓐᓇ ᐸᕐᓇᒃᐸᓪᓕᐊᓪᓗᑎᒍ. ᓯᓚ ᑲᔪᓯᕈᓘᔭᓚᐅᕐᒪᑦ ᑕᑉᐹᓂ ᐊᐅᓪᓚᖅᓯᒪᕈᓘᔭᖅᑐᐊᓘᓚᐅᖅᑐᒍᑦ. ᑕᓯᕐᓂᒃ ᑕᐅᕙᓂ ᓇᓂᑐᐃᓐᓇᖅ ᑕᓯᐅᔭᒥᓚ ᐱᓗᐊᖅᑐᖅ. ᑖᓐᓇᓕ ᑮᓇᐅᔭᖅᑐᕐᓇᖅᑐᒃᓴᐅᓚᐅᕐᒥᖕᒪᑦ ᖃᓄᕐᓕᑭᐊᖅ ᓇᑭᓪᓕᑭᐊᖅ ᑮᓇᐅᔭᕐᒥ ᐱᓐᓂᖅᑭᓯ? ᑮᓇᐅᔭᕐᒥ ᑐᒃᓯᕋᓚᐅᖅᓯᒪᙱᓐᓇᑦᑕ ᐱᓇᓱᓚᐅᖅᓯᒪᙱᓐᓇᑦᑕᓗ ᑭᓯᐊᓂ ᑖᒃᑯᐊ ᓵᓚᒃᓴᐅᓯᐊᖑᔪᓐᓂᐊᖅᑐᑦ, ᓵᓚᒃᓴᐅᓯᐊᖑᕙᒃᑐᓪᓗ. ᑕᒫᖓ ᑐᓂᐅᖃᖅᑕᐅᕙᒃᑲᑦᑕ ᑲᒻᐸᓂᐅᔪᓂᒃ ᓲᕐᓗ Frontec, First Air, Northern, Co-op, NWT Air, ᕼᐋᒻᓚᒃᑯᓪᓗ HTA-ᒃᑯᓪᓗ ᑖᒃᑯᐊ ᑐᓂᓯᖃᑦᑕᖅᑐᒪ ᐃᓛ ᒫᓐᓇ ᑐᓂᓯᓚᐅᖅᑐᑦ. ᑖᓐᓇ ᑭᒃᑯᑐᐃᓐᓇᕐᓂᑐᕌᖓᓚᐅᖅᐸ ᐅᕝᕙᓘᓐᓃᑦ ᑭᒡᓕᖃᐅᔭᓚᐅᖅᐸ ᐅᑭᐅᖏᓐᓄᑦ? License-ᑖᕈᓐᓇᓚᐅᖅᑐᑦ 16-ᖑᖓ ᑖᓐᓇ ᐅᑭᐅᖃᕈᑎᑕᐅᕗᖓ 64-ᒧᑦ ᐃᓛ ᐊᑭᖃᓚᐅᖅᑐᓪᓕ. 65-ᖑᖓ ᑖᓐᓇ license-ᑖᕈᓐᓇᓚᐅᕐᒥᔪᒐᓗ ᐊᑭᖃᙱᑦᑐᓂᒃ. ᑕᐃᒪᓐᓇ ᐱᖁᔭᖃᕐᒪᑕ ᑕᐃᒃᑯᐊ ᐃᒪᕐᒥᐅᑕᓕᕆᔨᒃᑯᑦ. ᐊᒻᒪᓗ ᑭᒃᑯᑐᐃᓐᓇᑦᑎᐊᓄᑦ ᓇᓂᕐᒥᐅᑕᐅᒐᓗᐊᖅᐸᑦ ᐃᒡᓗᓕᒃ ᓴᓂᕋᔭᒃ ᓇᓂᕈᓘᔭᖓᓛᒃ ᑕᒫᓃᑦᑐᒥᐊᖅ ᑐᕌᖓᓚᐅᖅᑐᖅ ᑭᓇᑐᐃᓐᓇᑦᑎᐊᒧᑦ. ᐃᑲ. ᑖᓐᓇ ᑎᒍᓗᒍ ᐸᐅᖓᓚᐅᒃᑭᑦ. 45 gallon. 45 gallon.